ꓕꓲ ꓟꓴ ꓡꓰ ꓕꓲ ꓟꓴ ꓗꓪ ꓔꓬ ꓟ ꓠꓬꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓤ ꓔꓯ ꓧꓶꓽ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓚꓱꓹ ꓠꓬ ꓜꓲꓽ ꓔ ꓐꓯˍ ꓟ ꓚꓱꓹ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓕꓲ ꓠꓬꓲ ꓙꓳˍ ꓕꓯ ꓠꓲꓹ ꓟ ꓮꓽ ꓘꓶꓸ ꓡꓳꓸ ꓐꓬ ꓟ ꓬꓲ ꓒꓽ ꓬꓲ ꓤ ꓠꓬꓲ ꓫꓵꓻ ꓔꓬ ꓡꓳ꓿ ꓬꓲ ꓠꓬꓲ ꓑꓸ ꓡ ꓠꓬ ꓟꓳꓻ ꓓꓳ ꓗꓪ ꓜꓶꓽ ꓡꓰ ꓢꓲ ꓙꓲˍ ꓡꓳ꓿ ꓟꓳꓻ ꓓꓳ ꓜꓶꓽˍ ꓕꓯ ꓜꓽ ꓟꓴ ꓠ ꓔ ꓟ ꓔꓶ ꓙꓱꓼ ꓥꓯ ꓟꓲ ꓙꓳˍ ꓡꓳ꓿ ꓖꓳ ꓟ ꓔꓯ ꓥꓯ ꓟꓲ ꓮꓽ ꓟꓬꓹ ꓟꓳꓻ ꓠ ꓔ ꓦ ꓡꓳ꓿ ꓖꓳ ꓡꓱ ꓐꓯ ꓥꓯ ꓟꓲ ꓟꓽ ꓙꓽ ꓟꓶˍ ꓟ ꓕꓲ ꓙꓵꓹ ꓗꓪ ꓬꓲ ꓒꓽ ꓠꓬ ꓟꓲ ꓓꓰꓽ ꓫꓵꓽ ꓬꓲ ꓥꓳ ꓖꓳ ꓪ꓿ ꓖꓳ ꓕꓯ ꓟꓳꓻ ꓓꓳ ꓫꓵꓸ ꓒ ꓠꓬ ꓮꓽ ꓘꓶꓸ ꓗꓪ ꓛꓲ ꓠꓲꓹ ꓢꓲ ꓡ ꓢꓲ ꓬꓲ ꓔꓯ ꓮꓽ ꓘꓶꓸ ꓐꓯˍ ꓡꓳ꓿ ꓠꓴ ꓑꓶꓸ ꓓꓴ ꓥꓪ ꓠꓴꓽ ꓮꓽ ꓙꓵ ꓫꓸ ꓓꓴ ꓔꓳꓹ ꓜꓳꓽ ꓡ ꓓꓴ ꓬꓰꓳ ꓐꓰ ꓐꓯ ꓢꓲ ꓬꓲ ꓔꓯ ꓠꓬ ꓐꓯ ꓢꓰꓼˍ ꓡꓳ꓿ ꓟꓳꓻ ꓓꓳ ꓫꓵꓸ ꓒ ꓬꓲ ꓡꓰ ꓙꓱꓽˍ ꓟ ꓬꓲ ꓡꓰ ꓐꓯˍ ꓟ ꓫꓸ ꓪ ꓠꓬ ꓬꓲ ꓤ ꓠꓸ ꓑꓳ ꓠꓯꓸꓼ ꓗꓪ ꓜꓲꓽ ꓔ ꓟꓽ ꓘꓴ ꓠ ꓗꓪ ꓛꓲ ꓗꓷ ꓡꓰˍ ꓡꓳ꓿ ꓖꓳ ꓕꓽ ꓬꓲ ꓑ ꓕꓲ ꓗꓪ ꓔꓬ ꓟ ꓬꓲ ꓤ ꓡꓰ ꓮ ꓐ ꓟꓳꓻ ꓓꓳ ꓫꓵꓸ ꓒ ꓡꓰ ꓐꓯˍ ꓟ ꓫꓸ ꓪ ꓕꓱ ꓟ ꓠꓬ ꓮꓽ ꓘꓶꓸ ꓗꓪ ꓛꓲ ꓠꓬꓲ ꓜꓲꓽ ꓡꓰ ꓪ꓿ ꓮ ꓡꓲ ꓔ ꓠꓬꓲ ꓮ ꓐ ꓠꓴ ꓠꓽ ꓜꓲꓽ ꓔ ꓥ ꓐꓰ ꓠꓽ ꓠꓬꓲˍ ꓡꓳ꓿ ꓖꓳ ꓕꓯ ꓬꓲ ꓒ ꓡꓰ ꓬꓲ ꓤ ꓔꓯ ꓖꓳ ꓡꓱ ꓐꓯ ꓖꓶˍ ꓡꓳ꓿ ꓥꓪ ꓤ ꓡꓰ ꓟꓳꓻ ꓓꓳ ꓫꓵꓸ ꓒ ꓬꓲ ꓠꓬ ꓚ ꓚꓱꓹ ꓕꓲ ꓚꓱꓹ ꓡꓱ ꓣꓳ ꓐꓱ ꓶ ꓫꓸ ꓓꓴ ꓟꓬꓽ ꓓꓴ ꓮꓽ ꓘꓶꓸ ꓗꓪ ꓛꓲ ꓬꓲ ꓠꓯꓸꓼ ꓗꓪ ꓔꓳꓹ ꓜꓳꓽ ꓢꓲ ꓣꓳ ꓔꓯ ꓢ ꓢ ꓐꓰ ꓫꓵꓸ ꓖꓶ ꓡ ꓟ ꓥ ꓡꓳ꓿ ꓮ ꓐ ꓠꓽ ꓕꓲ ꓕꓲ ꓧꓪꓹ ꓓꓰꓽ ꓐꓯ ꓪ ꓡ ꓟ ꓥ ꓡꓳ꓿ ꓟꓽ ꓛꓵ ꓥꓪ ꓤ ꓡꓰ ꓐꓰ ꓐꓯ ꓢꓲ ꓖꓳ ꓡꓱ ꓐꓯˍ ꓡꓳ꓿ ꓥ ꓡꓳ꓿ ꓣꓳ ꓟꓲ ꓠꓯ ꓗꓪ ꓠꓬ ꓜꓲꓽ ꓘꓴ ꓠꓲꓹ ꓙꓳˍ ꓟ ꓕꓱ ꓟ ꓠꓽ ꓮꓽ ꓘꓶꓸ ꓗꓪ ꓛꓲ ꓣ ꓚꓰˍ ꓡꓳ꓿ ꓖꓳ ꓡꓱ ꓐꓯ ꓥ ꓟꓲ ꓕꓲ ꓖ ꓕꓲ ꓧꓪꓹ ꓣꓳ ꓜꓲꓽ ꓔ ꓟꓽ ꓘꓴˍ ꓟ ꓬꓲ ꓚꓱꓹ ꓥ ꓟꓲ ꓙꓳˍ ꓡ ꓡꓳ꓿ ꓜꓲꓽ ꓔ ꓟꓽ ꓘꓴˍ ꓟ ꓬꓲ ꓚꓱꓹ ꓕꓱ ꓟ ꓔꓯ ꓣꓳ ꓜꓲꓽˍ ꓟ ꓠꓬ ꓮꓽ ꓘꓶꓸ ꓗꓪ ꓛꓲ ꓫꓸ ꓔ ꓟ ꓕꓲ ꓫꓵꓽ ꓥ ꓡꓳ꓿ ꓢꓴ ꓡꓰ ꓮ ꓟꓬ ꓗꓪ ꓛꓲ ꓣꓳ ꓔꓯ ꓐꓯ ꓡ ꓡ ꓐꓰ ꓥ ꓟꓲ ꓣꓳ ꓜꓲꓽ ꓘꓴ ꓠꓲꓹ ꓙꓳˍ ꓠꓬ ꓧꓪꓸ ꓡꓰˍ ꓟ ꓬꓲ ꓔꓶ ꓙꓱꓽ ꓔꓯ ꓣꓳ ꓘꓳ ꓣꓴ ꓟꓶ ꓡ ꓥꓳ꓿ ꓠꓽ ꓡꓳ ꓘꓳ ꓣꓴ ꓙ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿